ꓬꓲꓼ ꓤ ꓠꓬꓲ ꓤ ꓐꓴ ꓣꓳ ꓧꓪ ꓗꓳꓹ ꓓꓵ ꓕꓲ ꓒꓳꓹ ꓗꓪ ꓐꓰ ꓣꓳ ꓡꓳꓸ ꓠꓬꓲ ꓠꓬ ꓮꓸ ꓫꓵ ꓗꓪ ꓥ ꓟꓲ ꓢꓯꓼ ꓕꓴ ꓠ ꓗꓹ ꓡꓳ꓿ ꓜꓻ ꓕꓲ ꓤ ꓤ ꓪ ꓠꓹ ꓟ ꓐꓱ ꓶ ꓚꓵ ꓬꓲꓻ ꓓꓳ ꓢꓲ ꓣꓳ ꓢꓯꓼ ꓕꓴ ꓠ ꓗꓹ ꓡꓳ꓿ ꓕꓱ ꓟ ꓡꓰ ꓐꓰ ꓢꓷꓸ ꓠꓲꓹ ꓢꓳ ꓢꓴ ꓐꓴ ꓥ ꓟꓲ ꓢꓯꓼ ꓕꓴ ꓢꓲ ꓢꓳ ꓠ ꓗꓹ ꓡꓳ꓿ ꓮꓸ ꓫꓵ ꓔꓯ ꓥ ꓟꓲ ꓢꓯꓼ ꓕꓴ ꓢꓲ ꓬꓲꓻ ꓠ ꓗꓹ ꓡꓳ꓿ ꓪꓴꓽ ꓧꓶ ꓪ ꓡꓳ꓿ ꓕꓱ ꓟ ꓠꓬ ꓣꓳ ꓧꓪ ꓗꓳꓹ ꓓꓵ ꓕꓲ ꓒꓳꓹ ꓔꓯ ꓔꓯꓸ ꓟ ꓥ ꓡꓳ꓿ ꓮꓸ ꓫꓵ ꓟꓲ ꓢ ꓢ ꓪ ꓫꓵ ꓟꓽ ꓙꓳ ꓢꓯꓼ ꓕꓴ ꓠ ꓗꓹ ꓟ ꓡꓰ ꓥꓳ꓿ ꓕꓱ ꓟ ꓡꓰ ꓐꓰ ꓣꓳ ꓦ ꓔꓯ ꓟꓳꓸ ꓟꓲ ꓢꓯꓼ ꓕꓴ ꓠ ꓗꓹ ꓟ ꓙꓳ ꓡꓳ꓿ ꓣꓳ ꓠꓬꓲꓸ ꓠꓬꓲ ꓑꓯꓹ ꓟ ꓠꓬ ꓢꓲ ꓒꓽ ꓬꓰ-ꓢꓴ ꓬꓲ ꓝꓲ ꓓꓴ 12 ꓣꓳ ꓘꓴꓽ ꓗꓪ ꓕꓲ ꓣꓳ ꓥ ꓟ ꓕꓳ ꓟ ꓑꓯꓹ ꓔꓯ ꓬꓲ ꓔꓬ ꓟ ꓥ ꓡꓳ꓿ ꓕꓳ ꓟ ꓠꓬ ꓢꓲ ꓒꓽ ꓬꓰ-ꓢꓴ ꓢꓯꓸ ꓬꓯꓼ ꓡ ꓟ ꓔꓯ ꓬꓲ ꓟꓽ ꓙꓵ ꓢꓲ ꓒꓽ ꓬꓰ-ꓢꓴ ꓬꓲ ꓡꓯꓼ ꓒꓯꓹ ꓗꓪ ꓧꓳ ꓝꓲ ꓗꓸ ꓦ ꓟ ꓠꓻ ꓓꓴ ꓔꓯ ꓬꓲ ꓡꓯꓼ ꓒꓯꓹ ꓗꓪ ꓐꓰ ꓟꓽ ꓗꓸ ꓠꓬꓲ ꓠꓬ ꓬꓲ ꓟꓽ ꓙꓵ ꓐꓰ ꓐꓯ ꓡꓳ꓿ ꓖꓳ ꓡꓱ ꓠꓬꓲ ꓢꓲ ꓒꓽ ꓬꓰ-ꓢꓴ ꓬꓲ ꓔꓯ ꓟꓳꓸ ꓖꓶ ꓡꓳ꓿ ꓠꓬꓲꓸ ꓠꓬꓲ ꓣꓳ ꓵ ꓠ ꓔ ꓟ ꓢꓲꓽ ꓫꓬ ꓕꓳ ꓶ ꓥ ꓟ ꓬꓳ-ꓦ ꓕꓳ ꓶ 20 ꓕꓱ 24 ꓝꓲ ꓐꓰ 29 ꓝꓲ ꓗꓪ ꓣꓳ ꓟꓳꓻ ꓡꓳ꓿ ꓢꓲ ꓒꓽ ꓬꓰ-ꓢꓴ ꓠꓬ ꓬꓲ ꓔꓯ ꓝꓮꓲ ꓕꓲ ꓧꓪꓹ ꓟꓳꓸ ꓖꓶ ꓡꓳ꓿ ꓕꓳ ꓟꓳ ꓠꓴ ꓡꓯꓼ ꓒꓯꓹ ꓡꓰ ꓥꓪ ꓠꓻ ꓓꓴ ꓔꓯ ꓗꓸ ꓠꓬꓲ ꓡꓯ꓾ ꓥꓪ ꓡꓯꓼ ꓒꓯꓹ ꓣ ꓑꓸ ꓗꓪ ꓠꓴ ꓡꓯꓼ ꓠꓬꓲ ꓡꓰ ꓗꓸ ꓠꓬꓲ ꓡꓯ ꓐꓰ ꓐꓯ ꓖꓶ ꓡꓳ꓿ ꓣꓳ ꓜꓲ ꓗꓪ ꓥ ꓟꓲ ꓣꓳ ꓙꓵꓻ ꓠꓲꓹ ꓔꓯ ꓟꓳꓸ ꓢꓯꓼ ꓕꓴ ꓪ ꓫꓵꓽ ꓙꓳ ꓡꓳ꓿ ꓢꓲ ꓒꓽ ꓔꓯ ꓥ ꓙꓽ ꓡꓳ꓿ ꓥꓪ ꓠꓬ ꓙꓳ ꓟꓶ ꓡꓰꓳ ꓐꓰ ꓫꓵꓽ ꓟꓽ ꓙꓳ꓿ ꓮꓸ ꓫꓵ ꓑꓶꓸ ꓓꓴ ꓥ ꓡ꓿ ꓣꓳ ꓙꓵꓻ ꓠꓲꓹ ꓗꓪ ꓥ ꓟꓲ ꓕꓳ ꓟ ꓡꓰ ꓐꓰ ꓢꓯꓼ ꓕꓴ ꓪ ꓫꓵꓽ ꓙꓳ ꓡꓳ꓿ ꓕꓲ ꓗꓹ ꓕꓲ ꓧꓪꓹ ꓣꓳ ꓟꓬ ꓢꓶꓽ ꓟꓳꓻ ꓟꓽ ꓓ ꓠ ꓗꓪ ꓛꓲ ꓫꓸ ꓙꓵ ꓓꓴ ꓔꓳꓹ ꓜꓳꓽ ꓕꓯ ꓮ ꓡꓲ ꓗꓪ ꓡꓳꓸ ꓠꓬꓲ ꓥ ꓟꓲ ꓠꓯ ꓞꓲꓼ ꓗꓹ ꓕꓯ ꓪꓴ-ꓢ ꓔꓯ ꓠ ꓠꓬꓲ ꓗꓴ ꓡꓳ꓿ ꓪꓴ-ꓢ ꓠꓴ ꓮ ꓡꓲ ꓗꓪ ꓔꓬ ꓡ ꓐꓰ ꓕꓲ ꓚꓱꓹ ꓐꓯ ꓠꓬ ꓢꓲ ꓒꓽ ꓬꓰ-ꓢꓴ ꓬꓲ ꓡꓯꓼ ꓒꓯꓹ ꓗꓪ ꓠꓻ ꓓꓴ ꓔꓯ ꓣꓳ ꓡꓯꓼ ꓠꓬꓲ ꓡꓰ ꓗꓸ ꓠꓬꓲ ꓠꓲꓹ ꓫꓵ ꓡꓳ꓿ ꓮꓸ ꓫꓵ ꓑꓶꓸ ꓓꓴ ꓥ ꓐꓯ ꓠꓬ ꓢꓲ ꓒꓽ ꓬꓰ-ꓢꓴ ꓔꓯ ꓣꓳ ꓟꓳꓻ ꓪ ꓟꓽ ꓓ ꓟ ꓪꓴꓸ ꓠꓬꓲ ꓓꓴꓽ ꓙꓽ ꓟꓬꓽ ꓓꓴ ꓪꓴꓽ ꓧꓶ ꓓꓴ ꓮꓽ ꓟꓬꓹ ꓙꓳ ꓡ ꓗꓴ ꓡꓳ꓿ ꓕꓱ ꓟ ꓠꓬ ꓚꓵ ꓚꓵ ꓥꓳ꓿ ꓖꓳ ꓡꓱ ꓐꓯ ꓥ ꓟꓲ ꓣꓳ ꓢꓷꓸ ꓠꓹ ꓟ ꓠꓬ ꓢꓲ ꓒꓽ ꓬꓰ-ꓢꓴ ꓠꓬꓲꓸ ꓠꓬꓲ ꓐꓯ ꓔ ꓟ ꓡꓰ ꓐꓰ ꓥꓪ ꓔꓯ ꓟꓽ ꓟꓳꓻ ꓟꓳꓻ ꓙꓵꓻ ꓢꓴ ꓠꓬ ꓪ ꓜꓶ ꓶꓼ ꓙꓳ ꓫꓱꓸ ꓙꓳ ꓡꓳ ꓐꓯ ꓟ ꓡꓰ ꓐꓰ ꓣꓳ ꓠꓬ ꓶꓼ ꓙꓳ ꓫꓱꓸ ꓙꓳ ꓡꓳ꓿ ꓣꓳ ꓙꓵꓻ ꓠꓲꓹ ꓔꓯ ꓟꓳꓸ ꓣꓳ ꓢꓯꓼ ꓕꓴ ꓪ ꓕꓯ ꓕꓲ ꓚꓱꓹ ꓐꓯ ꓠꓬ ꓓꓴꓽ ꓙꓽ ꓟꓬꓽ ꓓꓴ ꓓꓴꓽ ꓙꓽ ꓪꓴꓽ ꓧꓶ ꓓꓴ ꓓꓳ ꓡ ꓕꓯ ꓣꓳ ꓜꓶꓻ ꓗꓪ ꓚꓱꓹ ꓙꓰ ꓢꓲ ꓛꓳꓽ ꓡꓳꓸ ꓠꓬꓲ ꓡꓯ꓿ ꓣꓳ ꓔꓯ ꓢꓲ ꓒꓽ ꓬꓰ-ꓢꓴ ꓡꓰ ꓕꓲ ꓗꓷ ꓟ ꓢꓲ ꓒꓽ ꓬꓰ-ꓢꓴ ꓬꓲ ꓠꓴ ꓠꓲꓹ ꓣꓳ ꓔꓯ ꓟꓳꓸ ꓖꓶ ꓡ ꓗꓷ ꓟ ꓣꓳ ꓜꓶꓻ ꓟ ꓕꓲ ꓖꓳ ꓖꓳ ꓗꓪ ꓪꓴ-ꓢ ꓬꓲ ꓣꓱꓽ ꓛꓰ ꓗꓪ ꓐꓰ ꓟꓽ ꓥ ꓠꓬ ꓗꓳꓸ ꓙꓰ ꓟꓽ ꓐ ꓡ ꓟ ꓮꓽ ꓟꓬꓹ ꓙꓳ ꓡꓳ꓿ ꓢꓲ ꓒꓽ ꓬꓰ-ꓢꓴ ꓬꓲ ꓣꓱꓽ ꓛꓰ ꓚꓳꓸ ꓡꓰ ꓣꓳ ꓗꓳꓸ ꓙꓰ ꓫꓵꓽ ꓟꓬꓹ ꓙꓳ ꓡꓳ꓿ ꓮ ꓡꓲ ꓗꓪ ꓟꓲ ꓮ ꓡꓲ ꓫꓵꓽ ꓗꓪ ꓥ ꓟꓲ ꓪꓴ-ꓢ ꓠꓬ ꓣꓳ ꓐꓰ ꓔꓬ ꓗꓳꓸ ꓡ ꓡꓳ꓿ ꓕꓱ ꓟ ꓔꓯ ꓣꓳ ꓡꓳꓸ ꓠꓬꓲ ꓢꓲ ꓢꓯꓼ ꓣꓳ ꓕꓱ ꓟ ꓠꓬ ꓢꓲ ꓒꓽ ꓬꓰ-ꓢꓴ ꓬꓲ ꓡꓯꓼ ꓒꓯꓹ ꓗꓪ ꓓꓴ ꓓꓻ ꓟ ꓠꓻ ꓓꓴ ꓑꓸ ꓥꓳ꓿ ꓣꓳ ꓬꓲ ꓔꓯ ꓗꓸ ꓠꓬꓲ ꓗꓷꓳ꓾ ꓣꓳ ꓬꓲ ꓔꓯ ꓢꓷꓸ ꓗꓷꓳ꓿ ꓖꓳ ꓡꓱ ꓟ ꓑꓶꓸ ꓓꓴ ꓮ ꓟꓶ ꓣꓳ ꓔꓳꓹ ꓜꓳꓽ ꓟ ꓠꓯ ꓞꓲꓽ ꓟ ꓫꓸ ꓙꓵ ꓟ ꓓꓴꓽ ꓙꓽ ꓟꓬꓽ ꓓꓴ ꓓꓴꓽ ꓙꓽ ꓪꓴꓽ ꓧꓶ ꓓꓴ ꓕꓱ ꓫꓵꓽ ꓗꓪ ꓐꓰ ꓣꓳ ꓙꓵꓻ ꓠꓲꓹ ꓔꓯ ꓕꓽ ꓐꓬ ꓡꓰ ꓝꓲ꓿ ꓣꓳ ꓢꓯꓼ ꓕꓴ ꓢꓲ ꓠꓬꓲ ꓕꓳ ꓟ ꓡꓰ ꓐꓰ ꓓꓴꓽ ꓙꓽ ꓟꓬꓽ ꓓꓴ ꓪꓴꓽ ꓧꓶ ꓓꓴ ꓓꓳ ꓡ ꓥ ꓟꓲ ꓢꓲ ꓒꓽ ꓬꓰ-ꓢꓴ ꓔꓯ ꓟꓽ ꓙꓲ ꓙꓲ ꓟꓽ ꓬꓰ ꓬꓰ ꓐꓰ ꓣꓳ ꓣꓳ ꓙꓬ ꓥꓳ ꓐꓯ ꓠꓬ ꓪꓴ-ꓢ ꓠꓬꓲ ꓣꓳ ꓔꓯ ꓶꓼ ꓤ ꓫꓱꓸ ꓤ ꓟꓬꓱꓽ ꓠꓬꓲ ꓧꓳꓽ ꓖꓶ ꓡ ꓥꓳ꓿ ꓬꓲꓼ ꓤ ꓠꓬꓲ ꓤ ꓐꓴ ꓣꓳ ꓧꓪ ꓗꓳꓹ ꓓꓵ ꓕꓲ ꓒꓳꓹ ꓔꓯ ꓟꓳꓸ ꓧꓪ ꓜꓽ ꓧꓪ ꓓꓳꓽˍ ꓟ ꓗꓪ ꓞꓳ ꓡꓱꓼ ꓪꓽ ꓚꓲ ꓗꓪ ꓢꓯꓼ ꓕꓵꓼˍ ꓟ ꓡꓰ ꓐꓰ ꓣꓳ ꓦ ꓔꓯ ꓟꓳꓸ ꓥ ꓟꓲ ꓙꓵꓻ ꓠꓲꓹ ꓔꓯ ꓟꓳꓸ ꓥ ꓟꓲ ꓣꓳ ꓢꓯꓼ ꓕꓴ ꓠ ꓗꓹ ꓡꓳ꓿ ꓙꓵꓻ ꓠ ꓗꓹ ꓡꓳ꓿ ꓕꓲ ꓗ ꓕꓲ ꓧꓪ ꓠꓬꓲ ꓟꓽ ꓟꓳꓻˍ ꓟ ꓦꓬꓼ ꓠꓬꓲ ꓗꓪ ꓙꓵꓻ ꓠꓲꓹ ꓮꓸ ꓔꓳ ꓗꓪ ꓐꓰ ꓣꓳ ꓞꓳ ꓫꓱꓽˍ ꓥꓳ ꓐꓯ ꓠꓬ ꓣꓳ ꓐꓱ ꓶ ꓗꓹ ꓛꓲˍ ꓟ ꓕꓲ ꓠꓬꓲ ꓬꓲ ꓙꓲ ꓖꓴ ꓙꓳˍ ꓟ ꓕꓲ ꓠꓬꓲ ꓣꓳ ꓐꓱ ꓶ ꓠꓲꓹ ꓟ ꓗꓹ ꓛꓲˍ ꓟ ꓦꓬꓼ ꓠꓬꓲ ꓟꓶ ꓪ ꓥꓳ꓿ ꓕꓲ ꓠꓬꓲ ꓙꓳˍ ꓠꓬ ꓟꓴꓽ ꓗꓪ ꓗꓴꓷꓼ ꓗꓪ ꓛꓲ ꓬꓰˍ ꓥꓳ ꓐꓰ ꓠꓬꓲꓸ ꓠꓬꓲ ꓢꓲꓽ ꓫꓬ ꓕꓳ ꓗꓪ ꓐꓰ ꓣꓳ ꓔꓯ ꓐꓯ ꓟꓴ ꓖꓶ ꓡ ꓔꓬ ꓟ ꓥ ꓡꓳ꓿ ꓙꓲ-ꓢꓴ ꓢꓯꓼ ꓕꓴ ꓙꓲ ꓡꓯ ꓫꓸ ꓟꓳ꓿